ꓙꓵ ꓔꓯ ꓧꓪ ꓧꓪ꓾ ꓠꓬꓲꓸ ꓠꓬꓲ ꓟꓸ ꓓꓳꓽ ꓔꓯ RVA ꓡꓲ-ꓢꓴ ꓢꓯꓼ ꓗꓪ ꓐꓰ ꓐꓯ ꓐꓶ ꓩꓴ ꓡ ꓥꓳ꓿ ꓠꓬꓲꓸ ꓠꓬꓲ ꓟꓸ ꓓꓳꓽ ꓐꓴ ꓠꓬ ꓗꓳ ꓟꓶ ꓗꓳ-ꓣꓲ-ꯌꯥ ꓗꓴꓷꓼ ꓗꓪ ꓟꓬꓽ-ꯃꯥ ꓟꓬꓱꓽ ꓬꓰ ꓢꓴ 118 ꓣꓳ ꓔꓯ ꓮꓽ ꓟꓲ ꓕꓯ ꓝꓲ ꓩꓴ ꓓꓳ ꓡꓰꓳ ꓐꓯ ꓟꓸ ꓓꓳ꓿ ꓡꓱ-ꓮꓲ-ꓗꓳ ꓟꓯꓼ ꓛꓰꓹ ꓑꓬꓼ ꓢꓴ ꓞꓳ ꓦꓲ ꓕꓲ ꓔꓴ ꓟꓽ ꓞꓲ ꓐꓱ ꓶ ꓗꓷ ꓬꓹ ꓡꓲ ꓒꓴ ꓞꓳ ꓡꓱ ꓐꓴ ꓙ ꓒꓴ ꓬꓰ ꓙ ꓟꓸ ꓓꓳ꓿ ꓟꓳꓼ ꓛꓲ ꓟꓬꓱꓽ ꓗꓪ ꓡꓴꓽ ꓓꓴ ꓧꓳꓹ ꓗꓷ ꓢꓲ ꓞꓳ ꓦꓲ ꓐꓲ ꓦꓲ ꓐꓱ ꓦꓲ ꓙꓱ ꓐꓬ ꓡꓰ ꓟ ꓙꓳˍ ꓡꓳ ꓐꓯ ꓟꓸ ꓓꓳ꓿ ꓡꓯꓼ ꓛꓲ ꓥꓳꓽ ꓗꓪ ꓐꓰ ꓬꓲ ꓪꓴꓸ ꓕꓲ ꓧꓪ ꓗ-ꓔꓳ-ꓡꓲ ꓘꓴ ꓜꓲ ꓞꓳ ꓢꓲ ꓤ ꓐꓴ ꓟꓲ ꓢ ꓔꓲ ꓗꓷ ꓗꓷ ꓟ ꓓꓳ ꓐꓴ ꓥ ꓡꓳ꓿ ꓓꓳ ꓫꓵ ꓐꓴ ꓔꓯ ꓚ ꓢꓲ ꓐꓯ ꓟꓸ ꓖꓶ ꓩꓴ ꓡ ꓥꓳ꓿ ꓗꓳ ꓟꓶ ꓗꓳ-ꓣꓲ-ꯌꯥ ꓗꓴꓷꓼ ꓔꓯ ꓗꓴꓸ ꓦ ꓘꓴꓽ ꓗꓪ ꓡꓰ ꓟꓬꓽ-ꯃꯥ ꓟꓬꓱꓽ ꓬꓰ ꓢꓴ 118 ꓣꓳ ꓔꓯ ꓝꓲ ꓩꓴ ꓗꓷ ꓟ ꓥ ꓢꓲ ꓠꓬꓲ ꓮꓽ ꓟꓶ ꓕꓲ ꓧꓪꓹ ꓟ ꓠꓬ ꓕꓱ ꓗꓴꓸ ꓦ ꓘꓴꓽ ꓗꓪ ꓥꓪꓽ ꓧꓪꓹ ꓕꓲ ꓧꓪꓹ ꓟ ꓥ ꓡꓳ ꓐꓰ ꓢꓳ ꓡꓳ ꓒꓱ ꓗꓪ ꓙꓳˍ ꓟ ꓟꓬꓽ-ꯃꯥ ꓗꓴꓷꓼ ꓝꓲ ꓓꓴ ꓣꓳ ꓗꓪ ꓐꓰ ꓢꓲ ꓪꓽ ꓡꓳ꓿ EPS ꓙꓳ ꓗꓪ ꓐꓰ ꓮꓽ ꓟꓲ ꓕꓯ ꓶꓸ ꓤ ꓚ ꓢꓲ ꓫꓬ ꓢꓴ ꓬꓲ ꓫꓵꓼ 72 ꓣꓳ ꓐꓰ ꓔꓶ ꓫꓵꓽ ꓔꓶ ꓙꓰ ꓔꓶˍ ꓟ ꓟꓬꓱꓽ ꓬꓰ ꓢꓴ ꓬꓲ ꓫꓵꓼ 76 ꓣꓳ ꓔꓯ ꓮꓸ ꓟꓶ ꓕꓲ ꓦ ꓘꓴꓽ ꓗꓪ ꓥꓪꓽ ꓧꓪꓹ ꓕꓲ ꓧꓪꓹ ꓝꓲ ꓩꓴˍ ꓟ ꓥ ꓢꓲ ꓠꓬꓲ ꓟꓬꓱꓽ ꓖꓳ ꓟ ꓬꓰ ꓢꓴ ꓐꓴ ꓠꓬ ꓬꓯꓼ-ꓖꓳ ꓐꓬꓱꓽ ꓦꓲ ꓜꓲꓽ ꓔꓶꓸ ꓗꓪ ꓐꓰ ꓗꓳ ꓟꓶ ꓗꓳ-ꓣꓲ-ꯌꯥ ꓗꓪ ꓙꓰ ꓗꓷ ꓟ ꓥ ꓡꓳ꓿ ꓟꓬꓽ-ꯃꯥ ꓗꓴꓷꓼ ꓝꓲ ꓓꓴ ꓐꓴ ꓠꓬ ꓟꓬꓱꓽ ꓬꓰ ꓢꓴ ꓐꓴ ꓢꓷꓸ ꓠ ꓔ ꓟ ꓐꓰ ꓣꓱꓽ ꓞꓹ ꓟ ꓐꓴ ꓔꓯ ꓐꓯ ꓟꓸ ꓖꓶ ꓗꓷ ꓢꓲ ꓬꓲ ꓪꓽ ꓔꓯ ꓬꓲꓻ ꓙ ꓗꓷꓳ ꓐꓰ ꓢꓲ ꓪꓽ ꓡꓳ꓿ ꓕꓱ 2023 ꓘꓳꓼ ꓘꓴꓽ ꓗꓪ ꓟꓬꓽ-ꯃꯥ ꓗꓴꓷꓼ ꓗꓪ ꓐꓰ ꓗꓳ ꓟꓶ ꓗꓳ-ꓣꓲ-ꯌꯥ ꓗꓪ EPS ꓙꓳ ꓗꓪ ꓐꓰ ꓟꓬꓱꓽ ꓬꓰ ꓢꓴ ꓝꓲ ꓩꓴ ꓔꓬ ꓟ ꓠꓬ ꓠꓬꓲꓸ ꓠꓬꓲ ꓗꓪ ꓞꓲ ꓟꓬꓱꓽ ꓬꓰ ꓢꓴ 6000 ꓣꓳ ꓞꓲ ꓝꓲ ꓩꓴ ꓗꓷ ꓟ ꓙꓳˍ ꓡꓳ ꓐꓰ ꓢꓳ ꓡꓳ ꓒꓱ ꓟꓬꓽ-ꯃꯥ ꓗꓴꓷꓼ ꓝꓲ ꓓꓴ ꓣꓳ ꓗꓪ ꓐꓰ ꓐꓯ ꓑꓶ ꓔ ꓟ ꓗꓪ ꓐꓰ ꓢꓲ ꓪꓽ ꓡꓳ꓿ ꓗꓷ ꓬꓹ ꓗꓴꓷꓼ ꓫꓴ ꓡꓮꓲ ꓗꓳ ꓡꓳ ꓒꓱ ꓐꓶ ꓓꓳ ꓕꓲ ꓛꓱ ꓟꓯꓼ ꓛꓰꓹ ꓑꓬ ꓔꓶ ꓠꓬꓲꓽ ꓟ ꓗꓪ ꓔꓬ ꓟ ꓞꓳ ꓦꓲ 1182 ꓦꓲ ꓐꓱ ꓶ ꓗꓷ ꓬꓹ ꓡꓲ ꓒꓴ ꓞꓳ ꓡꓱ ꓐꓴ ꓡꓰ ꓕꓲ ꓦꓲ ꓔꓯ ꓙ ꓒꓴ ꓕꓲ ꓟꓳꓻ ꓠꓴ ꓬꓲꓻ ꓙ ꓗꓷꓳ ꓐꓰ ꓢꓲ ꓪꓽ ꓡꓳ꓿ ꓗꓷ ꓬꓹ ꓡꓲ ꓒꓴ ꓞꓳ ꓡꓱ ꓐꓴ ꓠꓬ ꓟꓯꓼ ꓛꓰꓹ ꓑꓬ ꓢꓴ ꓐꓴ ꓔꓯ ꓮꓽ ꓟꓬꓹ ꓧꓪ ꓬꓲꓻ ꓙ ꓐ ꓡ ꓟ ꓟꓽ ꓙꓳ꓿ ꓧꓶꓸ ꓕꓯ ꓕꓯ ꓠꓬ ꓬꓲ ꓪꓽ ꓡꓰ ꓬꓲꓻ ꓙ ꓢꓴ ꓔꓯ ꓓꓰꓽ ꓔ ꓟ ꓙꓽ ꓓꓴ ꓮꓸ ꓔꓲꓸ ꓤ ꓔꓯ ꓡꓰ ꓣꓱꓽ ꓞꓹ ꓟ ꓗꓪ ꓙꓰ ꓢꓲ ꓠꓬꓲ ꓬꓲꓻ ꓙ ꓖꓶ ꓔꓬ ꓟ ꓡꓰ ꓙꓳˍ ꓡꓳ꓿ ꓖꓳ ꓡꓱ ꓥ ꓟꓲ ꓗꓷ ꓬꓹ ꓡꓲ ꓒꓴ ꓞꓳ ꓡꓱ ꓞꓳ ꓡꓯꓸ ꓐꓴ ꓠꓬ ꓮ ꓟꓶ ꓟ ꓡꓰ ꓙ ꓒꓴ ꓮꓽ ꓟꓬꓹ ꓬꓲꓻ ꓙ ꓖꓶ ꓐ ꓡ ꓟ ꓠꓬ ꓬꓲ ꓪꓴꓸ ꓕꓲ ꓧꓪꓹ ꓟ ꓥ ꓢꓲ ꓬꓲ ꓪꓽ ꓐꓴ ꓠꓬ ꓢꓷꓸ ꓠꓲꓹ ꓕꓲ ꓛꓱꓽ ꓗꓪ ꓟꓲ ꓟꓬꓽ ꓠꓬꓲ ꓬꓲꓻ ꓙ ꓖꓶ ꓔꓬ ꓡꓳ꓿ ꓡꓴꓽ ꓗꓳ ꓑꓶꓸ ꓓꓴ ꓕꓲ ꓛꓳ ꓗꓪ ꓟ ꓟꓯꓼ ꓛꓰꓹ ꓒꓬꓽ ꓔꓶꓸ ꓐꓴ ꓗꓪ ꓙꓰ ꓠꓹ ꓟ ꓙ ꓖꓴ ꓮꓽ ꓘꓶꓸ ꓢꓸ ꓟ ꓡꓰ ꓟꓽ ꓞꓲ ꓬꓲꓻ ꓙ ꓢꓴ ꓐꓴ ꓟꓽ ꓛꓲ ꓡ ꓟ ꓟꓶ ꓤ ꓗꓷ ꓡꓰ ꓟ ꓑꓶꓸ ꓓꓴ ꓙꓽ ꓠꓬ ꓪꓽ ꓜꓲ ꓫꓸ ꓔꓬ ꓟ ꓥ ꓡꓳ ꓐꓰ ꓗꓷ ꓬꓹ ꓡꓲ ꓒꓴ ꓞꓳ ꓡꓯꓸ ꓜꓴ ꓗꓪ ꓟ ꓐꓯ ꓙꓱ ꓪꓽ ꓙꓳ ꓢꓴ ꓕꓲ ꓣꓳ ꓡꓰ ꓐꓯ ꓡꓳ꓿ ꓗꓳꓸ ꓡ ꓟ ꓬꓲ ꓘꓳꓼ ꓗꓪ ꓟꓯꓼ ꓓꓶ ꓡꓯꓽ ꓘꓳ ꓔꓬ ꓟ ꓑꓶꓸ ꓓꓴ ꓛꓰꓹ ꓑꓬ ꓔꓬ ꓪ ꓟ ꓡꓴꓽ ꓗꓳ ꓡꓳ ꓒꓱ ꓒ ꓕꓲ ꓔꓬ ꓢꓴ ꓐꓴ ꓐꓰ ꓓꓲ ꓟꓳꓸ ꓢꓳ ꓡꓳ ꓒꓱ ꓐꓰ ꓠꓱꓸ ꓐꓯꓼ ꓗꓪ ꓐꓰ ꓡꓻ ꓟ ꓟꓯꓼ ꓛꓰꓹ ꓒꓬꓽ ꓢꓴ ꓐꓴ ꓥ ꓢꓲ ꓮꓽ ꓙꓵ ꓠꓬ 5000 ꓣꓳ ꓗ ꓡꓯꓼ ꓗ ꓙꓵ ꓙꓳˍ ꓡꓳ ꓐꓰ ꓢꓲ ꓪꓽ ꓡꓳ꓿ ꓗꓷ ꓬꓹ ꓗꓴꓷꓼ ꓫꓴ ꓒ ꓢꓳ ꓡꓳ ꓒꓱ ꓘꓴꓽ ꓗꓪ ꓟ ꓟꓳꓽ ꓛꓲ ꓟꓵꓽ ꓗꓪ ꓟ ꓟꓬꓱꓽ ꓬꓲ ꓪꓽ ꓚꓲ ꓘꓹ ꓒ ꓕꓲ ꓗꓪ ꓗꓴꓸ ꓗꓷ ꓟ ꓗꓴꓸ ꓦ ꓞꓲ ꓫꓵꓽ ꓠꓬꓲ ꓟꓶꓽ ꓘꓶꓽ ꓙꓵꓹ ꓕꓯ ꓟꓶ ꓦ ꓓꓽ ꓟ ꓦ ꓗꓷ ꓟ ꓪꓴꓸ ꓠꓬꓲ ꓡꓳꓽ ꓓꓴ ꓧꓳꓹ ꓗꓷ ꓢꓲ ꓞꓳ ꓦꓲ ꓐꓰ ꓦꓲ ꓐꓱ ꓦꓲ ꓙꓱ ꓕꓲ ꓐꓱ ꓐꓬ ꓡꓰ ꓟ ꓙꓳˍ ꓡꓳ ꓐꓰ ꓢꓲ ꓪꓽ ꓡꓳ꓿ ꓡꓳꓽ ꓓꓴ ꓧꓳꓹ ꓖꓴ ꓠꓬ ꓖꓳ ꓗꓪ ꓔꓬ ꓢꓴ ꓐꓴ ꓟꓬꓱꓽ ꓬꓰ ꓔꓬ ꓟ ꓞꓳ ꓝꓴꓸ ꓖꓴ ꓥ ꓢꓲ ꓖꓳ ꓟ ꓒ ꓕꓲ ꓗꓪ ꓦꓲ ꓐꓱ ꓫꓬ ꓢꓲ ꓔꓬ ꓢꓴ ꓐꓴ ꓗꓪ ꓠꓻ ꓓꓴ ꓓꓴ ꓡꓰ ꓢꓴ ꓠꓽ ꓟꓽ ꓙꓳ ꓐꓰ ꓢꓲ ꓪꓽ ꓡꓳ꓿ ꓖꓳ ꓡꓱ ꓥ ꓟꓲ ꓞꓳ ꓦꓲ ꓐꓰ ꓦꓲ ꓐꓱ ꓠꓬ ꓠꓬꓲ ꓝꓲꓸ ꓟꓽ ꓞꓲ ꓐꓬ ꓡꓰ ꓓꓴ ꓥꓳ ꓐꓰ ꓖꓳ ꓗꓪ ꓟ ꓑ ꓫꓬꓼ ꓕꓲ ꓣꓳ ꓡꓰ ꓐꓯ ꓡꓳ꓿ ꓗꓴꓸ ꓗꓷ ꓟ 2022 ꓘꓳꓼ ꓕꓯ ꓥ ꓟꓲ ꓟꓳꓽ ꓛꓲ ꓟꓵꓽ ꓬꓲꓼ ꓠꓹ ꓮꓳ ꓟꓬꓱ ꓞꓳ ꓘꓹ ꓐꓰ ꓞꓳ ꓘꓹ 15 ꓐꓴ ꓗꓪ ꓡꓳꓽ ꓓꓴ ꓧꓳꓹ ꓗꓷ ꓢꓲ ꓦꓲ ꓞꓳ ꓦꓲ ꓐꓰ ꓙ ꓖꓴ ꓓꓽ ꓟ ꓥ ꓟꓲ ꓐꓬ ꓡꓰ ꓟ ꓙꓳˍ ꓡꓳ ꓐꓰ ꓢꓲ ꓪꓽ ꓡꓳ꓿ ꓞꓳ ꓡꓳ ꓝꓴˍ ꓟ ꓟꓬꓱꓽ ꓔꓯ ꓡꓰ ꓬꓰ ꓔꓬ ꓪ ꓟ ꓟꓳꓽ ꓛꓲ ꓟꓵꓽ ꓗꓪ ꓕꓲ ꓘꓳꓼ ꓡꓰ ꓕꓲ ꓘꓳꓼ ꓟꓶꓽ ꓦ ꓦ ꓝꓲ ꓘꓴꓽ ꓠꓯꓸ ꓗꓪ ꓡꓳꓽ ꓓꓴ ꓧꓳꓽˍ ꓟ ꓒꓬꓱꓼ ꓔꓬ ꓟ ꓥ ꓡꓳ꓿ ꓟꓳꓽ ꓛꓲ ꓟꓵꓽ ꓗꓪ ꓮ ꓟꓶ ꓗꓪ ꓞꓲ ꓬꓲ ꓓꓽ ꓟ ꓡꓳꓽ ꓓꓴ ꓧꓳꓽˍ ꓟ ꓢ ꓧꓪꓹ ꓒꓬꓱꓼ ꓗꓷ ꓟ ꓥ ꓢꓲ 1985 ꓘꓳꓼ ꓕꓯ ꓬꓲ ꓪꓴꓸ ꓕꓲ ꓧꓪꓹ꓾ 1988 ꓘꓳꓼ ꓕꓯ ꓠꓬ ꓠꓬꓲꓽ ꓧꓪꓹ ꓕꓲ ꓧꓪꓹ ꓐꓰ 2015 ꓘꓳꓼ ꓕꓯ ꓠꓬ ꓢ ꓧꓪꓹ ꓕꓲ ꓧꓪꓹ ꓡꓳꓽ ꓓꓴ ꓧꓳꓹ ꓗꓷ ꓢꓲ ꓞꓳ ꓤ ꓫꓵꓻˍ ꓟ ꓐꓰ ꓞꓳ ꓦꓲ ꓐꓬ ꓡꓰˍ ꓟ ꓮꓽ ꓟꓬꓹ ꓙꓳˍ ꓡꓳ ꓐꓰ ꓗꓷ ꓓꓽ ꓣ ꓪꓽ ꓓꓲ ꓔꓯꓹ ꓟꓲ ꓔꓳ ꓗꓪ ꓐꓯ ꓔ ꓟ ꓗꓪ ꓐꓰ ꓢꓲ ꓪꓽ ꓡꓳ꓿ ꓗꓷ ꓛꓲ ꓞꓳ ꓫꓵꓽ ꓘꓴ ꓗꓪ ꓐꓰ ꓡꓽ ꓛꓲ ꓞꓳ ꓫꓵꓽ ꓗꓸ ꓔꓳ ꓡꓲ ꓘꓴ ꓜꓲ ꓞꓳ ꓢꓲ ꓤ ꓐꓴ ꓬꓲ ꓪꓴꓸ ꓕꓲ ꓧꓪꓹ ꓟ ꓚꓲ ꓛꓬ ꓡꓽ ꓛꓲ ꓥꓳꓽ ꓗꓪ ꓐꓰ ꓟꓲ ꓢ ꓔꓲ ꓖꓽ ꓟ ꓔꓯ ꓐꓶꓽ ꓬꓲꓼ ꓗꓴꓷꓼ ꓫꓴ ꓖꓴ ꓪꓴꓸ ꓕꓲ ꓛꓱꓽ ꓡ ꓫꓴꓸ ꓢ ꓢꓲ ꓠꓽ ꓡ ꓫꓴꓸ ꓡꓳ ꓒꓱ ꓬꓰ-ꓢꓴ ꓬꓲ ꓫꓵꓻ ꓠꓲꓹ ꓟ ꓪꓽ ꓘꓴ ꓦꓲ ꓗꓪ 2023 ꓘꓳꓼ 9 ꓦ 16 ꓠꓬꓲ ꓠꓯꓼ 11 ꓙꓱ ꓕꓯ ꓧꓪꓸ ꓧꓪꓸ ꓐꓰ ꓬꓲꓻ ꓓꓳ ꓡꓰꓳ ꓐꓰ ꓢꓲ ꓪꓽ ꓡꓳ꓿ ꓬꓲ ꓪꓴꓸ ꓟ ꓡ ꓛꓲ ꓥꓳꓽ ꓗꓪ ꓐꓰ ꓔꓲ ꓖꓽ ꓟ ꓟꓲ ꓢ ꓔꓲ ꓓꓴ ꓔꓯ ꓡ ꓫꓴꓸ ꓗꓸ ꓔꓳ ꓡꓲ ꓢ ꓢꓲ ꓠꓽ ꓔꓲ ꓒ ꓓꓽ ꓟ ꓡꓴ ꓗꓷ ꓙ ꓒ ꓓꓻ ꓪꓴ ꓢꓰ ꓔꓲ ꓒ ꓡꓴ ꓢꓲ ꓬꓲ ꓐꓳ ꓐꓰ ꓔꓲ ꓒ ꓡꓳꓸ ꓢꓲ ꓢꓳ ꓡꓳꓸ ꓐꓴ ꓗꓪ ꓐꓰ ꓟꓲ ꓢ ꓔꓲ ꓖꓶ ꓗꓷꓳ꓿ ꓟꓲ ꓢ ꓘꓳꓽ ꓗꓪ ꓔꓲ ꓒ ꓓꓽ ꓡꓴ ꓗꓸ ꓢꓲ ꓓꓻ ꓢꓰ ꓗꓪ ꓐꓰ ꓡꓯꓼ ꓛꓲ ꓥꓳꓽ ꓗꓪ ꓐꓰ ꓫꓸ ꓕꓴ ꓖꓶ ꓗꓷꓳ꓿ ꓟꓲ ꓢ ꓘꓳꓽ ꓗꓪ ꓔꓲ ꓒ ꓔꓲ ꓟ ꓐꓴ ꓪꓴ-ꓢ ꓟꓬꓱꓽ ꓬꓰ ꓢꓴ ꓐꓴ ꓡꓯꓼ ꓛꓲ ꓕꓳ ꓶ ꓒꓳꓹ ꓢꓴ ꓐꓴ ꓠꓱꓸ ꓐꓯꓼ ꓔꓲ ꓒ ꓙꓵꓽ ꓔꓶꓸ ꓗꓪ ꓐꓰ ꓡ ꓢꓴ ꓐꓴ ꓮꓽ ꓙꓵ ꓠꓬ ꓕꓲ ꓦꓬꓼ ꓣꓳ ꓟꓽ ꓞꓲ ꓟꓲ ꓢ ꓔꓬ ꓟ ꓗꓪ ꓐꓹ ꓖꓶ ꓐꓰ ꓢꓷ ꓪ ꓡꓳ꓿ ꓖꓳ ꓟ ꓡꓰ ꓟꓽ ꓞꓲ 2023 ꓘꓳꓼ 9 ꓦ 17 ꓠꓬꓲ ꓠꓯ 11 ꓙꓱ ꓕꓯ ꓡ ꓫꓴ ꓡꓳ ꓒꓱ ꓒ ꓕꓲ ꓟꓬꓲ ꓔꓲ ꓞꓳ ꓗꓹ ꓗꓪ ꓙꓳˍ ꓟ ꓲ-ꓩꓯ ꓙꓲ-ꓢꓯ ꓪꓽ ꓘꓴ ꓦꓲ ꓗꓪ ꓔꓲ ꓒ ꓡ ꓫꓵ ꓐꓯ ꓢꓯꓸ ꓮꓳ ꓡꓰ ꓧꓳꓽ ꓪꓴꓸ ꓟꓴ ꓢꓲ ꓠꓬꓲ ꓠꓬꓲꓽ ꓧꓪꓹ ꓕꓲ ꓧꓪꓹ ꓟ ꓡꓯꓼ ꓛꓲ ꓥꓳꓽ ꓗꓪ ꓐꓰ ꓟꓲ ꓢ ꓔꓲ ꓖꓶ ꓗꓷꓳ ꓐꓰ ꓢꓷ ꓪ ꓡꓳ꓿ ꓡ ꓫꓴ ꓗꓸ ꓔꓶ ꓡꓰ ꓢ ꓢꓲ ꓠꓸ ꓘꓴ ꓗꓪ ꓡꓯꓼ ꓛꓲ ꓞꓳ ꓫꓵꓽ ꓔꓲ ꓒ ꓡꓲ ꓣꓳ ꓙꓳ ꓡꓰ ꓟꓽ ꓥ ꓡꓳ ꓐꓰ ꓢꓷ ꓪ ꓡꓳ꓿ ꓠꓽ ꓠꓹ ꓢꓰꓽ ꓖꓶ ꓔꓬ ꓢꓴ ꓮꓽ ꓙꓵ ꓔꓬ ꓘꓶꓽ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿